Film Sarawui Rai. Sarawui Rai, Angel Simra. Aduga award ꯑꯁꯤ ꯅꯥꯎꯔꯦꯝ ꯔꯥꯖꯦꯁ꯭ꯋꯔꯤ ꯗꯦꯕꯤꯅ donate ꯇꯧꯕꯤꯔꯛꯄꯅꯤ꯫ ꯅꯥꯎꯔꯦꯝ ꯔꯥꯖꯦꯁ꯭ꯋꯔꯤ ꯗꯦꯕꯤ ꯂꯩꯈꯠꯄꯤꯔꯛꯅꯕ ꯅꯤꯡꯁꯤꯡꯖꯔꯤ꯫ ꯅꯥꯎꯔꯦꯝ ꯔꯥꯖꯦꯁ꯭ꯋꯔꯤ ꯂꯩꯈꯠꯂꯛꯄ ꯎꯗ꯭ꯔꯕꯅꯤꯅ, Vice President ꯊꯧꯅꯥꯅ ꯁꯨꯝꯂꯕ Best Actress in Tribal Dialect film ꯁꯤꯒꯤ actress ꯁꯤꯗ ꯄꯤꯕꯤꯒꯅꯤ, Angel Simra. ꯑꯗꯨꯒ nominee actress ꯄꯨꯁꯨ ꯀꯧꯈꯠꯆꯒꯦ, ꯅꯅꯥꯎ ꯀꯤꯞꯖꯦꯟ, film ꯂꯨꯡꯁꯦꯠ ꯎꯝ ꯖꯧꯖꯧ꯫ ꯅꯅꯥꯎ ꯀꯤꯞꯖꯦꯟ꯫ ꯃꯅꯤꯄꯨꯔ ꯀꯝꯄꯅꯤ ꯊꯧꯅꯥ ꯑꯃꯗꯤ Film Forumꯅ ꯑꯁꯤꯒꯨꯝꯂꯕ awardꯁꯤꯡ ꯑꯁꯤ ꯃꯊꯪ ꯃꯊꯪ ꯍꯥꯞꯆꯤꯜꯂꯛꯄꯁꯤ ꯊꯧꯅꯥ Film Forum Manipur ꯑꯃꯗꯤ actress ꯑꯅꯤꯒꯤ ꯑꯍꯧꯕ ꯈꯨꯕꯥꯛ ꯑꯃ ꯃꯌꯥꯝꯗ ꯄꯤꯖꯔꯤ꯫ Director ꯃꯁꯥꯃꯛ ꯃꯀꯟꯃꯤ ꯔꯥꯡꯔꯣ, Tangkhul film, Best Feature Film on Tribal Dialect of Manipur. Please give a big round of applause, ladies and gentlemen. ꯑꯗꯨꯒ award ꯁꯤꯒꯤ donor, Doctor T.H. Ojit Singh, donor of the award. ꯑꯗꯨꯒ ꯊꯧꯅꯥꯒꯤꯁꯨ ꯑꯆꯧꯕ member ꯑꯃ ꯑꯣꯏꯕꯤꯔꯤꯕ Doctor T.H. Ojitꯅ ꯏꯀꯥꯏ ꯈꯨꯝꯅꯕꯁꯨ ꯄꯤꯒꯅꯤ, award ꯑꯁꯤ ꯈꯨꯗꯣꯜ ꯇꯝꯕꯤꯒꯅꯤ꯫ ꯊꯥꯒꯠꯆꯔꯤ꯫ Award winner ꯑꯃꯗꯤ award donor ꯑꯅꯤꯃꯛꯄꯨ ꯊꯥꯒꯠꯆꯕ ꯐꯣꯡꯗꯣꯛꯆꯔꯤ꯫ ꯑꯗꯨꯒ nominee ꯑꯃ, ꯂꯨꯡꯁꯦꯠ ꯎꯝ ꯖꯧꯖꯝ ꯀꯨꯀꯤ filmꯅꯤ, ꯑꯗꯨꯒ producerꯅ ꯂꯝꯒꯤꯟ ꯗꯤꯝꯖꯦꯜ, ꯑꯗꯨꯒ director ꯗꯤꯝꯖꯦꯜ꯫ Alwin Langtham. This award is to be presented by Y Nilachandra Singh, Festival Director, 9th Manifa 2020. ꯑꯩꯈꯣꯏꯅ ꯍꯧꯖꯤꯛ ꯆꯔꯥꯋꯤ ꯔꯥꯏ ꯍꯥꯏꯔꯤꯁꯤ ꯆꯨꯝꯕ꯭ꯔꯥ ꯂꯥꯟꯕ꯭ꯔꯥ ꯅꯪꯒꯤ language? ꯆꯔꯨꯏ ꯔꯥꯏ꯫ ꯑꯩꯈꯣꯏ ꯁꯥꯍꯦꯕꯁꯤ ꯇꯥꯡꯈꯨꯜ ꯃꯤꯉꯣꯟꯅꯤ꯫ ꯑꯗꯣ ꯑꯩꯅ ꯆꯔꯥꯋꯤ ꯔꯥꯏ ꯑꯗꯨꯅ ꯅꯣꯏ awardꯁꯤ ꯂꯧꯒꯅꯤ꯫ ꯑꯉꯥꯡꯁꯤ ꯍꯥꯏꯀꯥꯟꯗ ꯆꯔꯥꯋꯤ ꯔꯥꯏ ꯍꯥꯏꯁꯤ ꯀꯔꯤꯅꯣꯅ ꯃꯥ ꯍꯥꯏꯕ꯫ ꯑꯗꯣ ꯑꯩ pronunciation ꯃꯅꯤꯄꯨꯔꯒꯤ ꯈꯪꯗꯦ꯫ ꯃꯃꯤꯡꯗꯤ ꯑꯦꯜꯋꯤꯟ ꯂꯥꯡꯈꯝ꯫ ꯐꯤꯂꯝꯅ ꯆꯔꯥꯋꯤ ꯔꯥꯏ꯫ So proud moment. ꯌꯥꯝ ꯂꯨꯝꯕꯅꯤꯀꯣ, ꯑꯜꯋꯤꯟ꯫ ꯀꯟꯅ ꯄꯥꯏꯌꯨꯀꯣ꯫ Thank you, Alvin Langkham.